ꓮꓽ ꓙꓵ ꓢꓴ ꓧꓪ ꓧꓪ ꓣꓳ ꓢꓰꓼ ꓪꓽ ꓟꓶˍ ꓟ ꓫꓬꓹ ꓓꓳ ꓝꓲ ꓔꓯ ꓐꓰ ꓟꓽ ꓖꓶ ꓡ ꓥꓳ꓿ ꓪꓴ-ꓢ ꓗꓪ ꓐꓰ ꓪ ꓟ ꓙꓵꓻ ꓠꓲꓹ ꓔꓯ ꓧꓪ ꓠꓽ ꓔ ꓟ ꓥꓳ꓿ ꓢꓲ ꓫꓬꓹ ꓓꓳ ꓝꓲ ꓠꓬ ꓣꓳ ꓙꓵꓻ ꓠꓲꓹ ꓔꓯ ꓟꓬꓽ ꓡ ꓝꓲˍ ꓟ ꓥꓳ꓿ ꓒꓲ-ꓡꓲ-ꓑꓲ ꯊꓳ ꓶ 4 ꓕꓱ 13 ꓝꓲ ꓗꓪ ꓞꓳ ꓤ ꓜꓲ ꓘꓴ ꓐ ꓡ ꓟ ꓥꓪ ꓔꓯ ꓢꓰꓽ ꓪꓳ ꓖꓶ ꓡ ꓢꓴ ꓗꓪ ꓐꓰ ꓮꓸ ꓫꓵˍ ꓟꓲ ꓥꓪ ꓬꓰ ꓐ ꓡ ꓡꓳ꓿ ꓙꓲ ꓗ ꓐꓲ ꓟ ꓕꓳ ꓶ 31 ꓕꓱ 6 ꓝꓲ ꓗꓪ ꓠꓴ ꓪꓽ ꓠꓬ ꓠꓲꓹ ꓪꓴꓽ ꓪꓴꓽ ꓬꓲ ꓬꓲ ꓪꓽ ꓔꓯ ꓕꓽ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓲ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲ ꓐꓰ ꓗꓷ ꓡꓳ꓿ ꓬꓲ-ꓢ-ꓬ ꓕꓳ ꓶ 40 ꓕꓱ 31 ꓝꓲ ꓗꓪ ꓖꓳ ꓡꓱ ꓥ ꓟꓲ ꓪꓴ-ꓢ ꓔꓯ ꓦ ꓡꓱ ꓢꓴ ꓠꓽ ꓢꓰꓽ ꓙꓳ ꓡ ꓥꓳ꓿ ꓬꓲ ꓪꓽ ꓠꓬ ꓙꓱ ꓓꓽ ꓟ ꓡꓰ ꓐꓰ ꓐꓱ ꓓꓰ ꓙꓬ ꓥꓳ꓿ ꓔꓷꓹˍ ꓟꓲ ꓟꓽ ꓪꓴꓽ ꓧꓶ ꓡꓰ ꓚ ꓖꓴ ꓫꓱˍ ꓟꓲ ꓢꓰꓼ ꓟꓽ ꓐ ꓡꓰ꓿ 1 ꓘꓳ-ꓡꓲ-ꓔꓴ ꓕꓳ ꓶ 10 ꓕꓱ 13 ꓝꓲ ꓗꓪ ꓞꓳ ꓤ ꓜꓲ ꓘꓴ ꓐ ꓡ ꓟ ꓫꓵꓽ ꓠꓬꓲ ꓓꓴ ꓟꓽ ꓥ ꓠꓬ ꓠꓴ ꓪꓽ ꓟꓽ ꓔꓳꓹ ꓜꓳꓽ ꓠꓬꓲ ꓪꓴ-ꓢ ꓠꓽ ꓦ ꓡꓱ ꓐꓳˍ ꓟ ꓥ ꓠꓬꓲ ꓜꓲꓽ ꓘꓪ ꓟ ꓕꓲ ꓢꓲ ꓠꓴ ꓪꓽ ꓔꓯ ꓟꓽ ꓫꓵꓽ ꓠꓬꓲ ꓝꓲ꓿ ꓖꓳ ꓡꓱ ꓥ ꓟꓲ ꓠꓴ ꓪꓽ ꓜ ꓠꓬꓲˍ ꓟ ꓔꓳꓹ ꓜꓳꓽˍ ꓕꓯ ꓬꓲ ꓡꓰ ꓠꓴ ꓪꓽ ꓦꓰꓼ ꓞꓹ ꓘꓴ ꓠꓹ ꓟ ꓡꓲ ꓙꓲ ꓚꓱꓹ ꓫꓬꓹ ꓖꓶ ꓡ ꓥꓳ꓿ ꓔꓳ ꓙꓲ ꓕꓳ ꓶ 15 ꓕꓱ 2 ꓝꓲ ꓗꓪ ꓪꓴ-ꓢ ꓠꓬ ꓥꓪ ꓢꓰꓼ ꓪꓽ ꓐꓰ ꓥꓪ ꓟꓴꓽ ꓗꓪ ꓥ ꓡꓳ꓿ ꓬꓲ ꓠꓬ ꓥꓪ ꓚꓱꓹ ꓟꓶ ꓓꓴ ꓒꓬꓱꓼ ꓡꓺꓳ꓿ ꓬꓲ ꓠꓬ ꓥꓪ ꓪꓴ-ꓢ ꓥ ꓠꓬꓲ ꓬꓲ ꓔꓯ ꓫꓱꓸ ꓖꓶˍ ꓥꓳ꓿ ꓥꓪ ꓒꓴꓽ ꓒ ꓐꓴ ꓪꓴ-ꓢ ꓥ ꓠꓬꓲ ꓬꓲ ꓔꓯ ꓓꓳꓹ ꓟꓴˍ ꓥꓳ꓿ ꓬꓲ-ꓩꓴ-ꓢꓳ ꓕꓳ ꓶ 6 ꓕꓱ 10 ꓝꓲ ꓗꓪ ꓡꓳꓹ ꓬꓰˍ ꓟ ꓕꓲ ꓘꓶꓽ ꓠꓬ ꓢꓲ ꓒꓽ ꓬꓲ ꓪꓽ ꓠꓬꓲˍ ꓟ ꓢꓰꓼ ꓠꓲꓼ ꓗꓪ ꓠꓴ ꓪꓽ ꓢꓰꓼ ꓙꓳ ꓔꓬ꓿ ꓬꓳ-ꓫꓴ ꓕꓳ ꓶ 1 ꓕꓱ 9 ꓝꓲ ꓗꓪ ꓥꓪ ꓡꓰ ꓕꓳ ꓪꓽ ꓖꓶ ꓗꓷ ꓟ ꓡꓰ ꓐꓰ ꓠꓲꓹ ꓪꓴꓽ ꓪꓴꓽ ꓡꓰ ꓬꓲ ꓮꓸ ꓫꓵ ꓔꓯ ꓟꓲ ꓕꓽ ꓙꓳ ꓠꓲꓹ ꓟ ꓕꓽ ꓣꓳ꓿ ꓮ ꓡꓲꓳ ꓐꓰ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴ ꓐꓰ ꓕꓲ ꓪꓺꓼ ꓔꓬ ꓥꓳ ꓐꓯˍ ꓡꓳ꓿ 2 ꓕꓲ-ꓟꓳ-ꓕꓲ-ꓪꓴ ꓕꓳ ꓶ 1 ꓕꓱ 7 ꓝꓲ ꓗꓪ ꓮ ꓡꓲꓳ ꓐꓰ ꓠꓬ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓿ ꓪꓽ ꓠꓬꓲˍ ꓟ ꓬꓲ ꓐꓰ ꓠꓴ ꓠꓲꓹ ꓐꓰ ꓚꓲ ꓛꓬ ꓔꓯ ꓙꓲ ꓐ ꓡ ꓟ ꓖꓶ ꓔ ꓟ ꓥ ꓡꓳ꓿ ꓟ-ꓘꓳ ꓕꓳ ꓶ 12 ꓕꓱ 30 ꓝꓲ ꓗꓪ ꓠꓴ ꓠꓬ ꓕꓲ ꓠꓲꓹ ꓟ ꓡꓱꓼ ꓕꓲ ꓶꓻ ꓟꓬ ꓡꓱꓼ ꓕꓲ ꓙꓽ ꓠꓲꓹ ꓡꓱꓼ ꓕꓲ ꓢꓰꓽ ꓡꓱꓼ ꓡꓰ ꓢꓲ ꓒꓽ ꓠꓴ ꓪꓴ-ꓢ ꓔꓯ ꓠꓲꓹ ꓠꓴ ꓠ ꓗꓹ ꓡꓳ ꓐꓯˍ ꓟ ꓕꓱ ꓟ ꓠꓬ ꓬꓲ ꓪꓴꓸ ꓕꓲ ꓚꓱꓹ ꓟꓽ ꓥꓳ꓿ ꓟꓴꓽ ꓗꓪ ꓕꓳ ꓶ 46 ꓕꓱ 1 ꓝꓲ ꓗꓪ ꓪꓴ-ꓢ ꓠꓬ ꓣꓳ ꓫ ꓒꓬꓽ ꓖꓴˍ ꓐꓰ ꓣꓳ ꓢꓰꓼ ꓪꓽ ꓥ ꓡꓳ꓿ ꓬꓲ ꓠꓬ ꓫꓸ ꓟ ꓝꓲꓸ ꓗꓪ ꓮ ꓕꓯꓽ ꓟꓲ ꓧꓪ ꓟꓶ ꓓꓻ ꓟ ꓬꓲ ꓙ ꓢꓴ ꓥ ꓡꓳ꓿ ꓬꓳ-ꓦ ꓕꓳ ꓶ 16 ꓕꓱ 33 ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓓꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓡꓰ ꓔꓬ꓿ ꓮ ꓡꓲꓳ ꓐꓰ ꓠꓬ ꓥꓪ ꓡꓰ ꓟꓲ ꓠꓯ ꓔꓯ ꓧꓪ ꓡꓰꓳ ꓐꓯˍ ꓡꓳ꓿ ꓠ ꓠꓹ ꓘꓳ ꓣꓴ ꓢ ꓙꓲ ꓕꓯ ꓮ ꓖꓶ ꓫ ꓟꓳ ꓐꓲ ꓡꓴ ꓬ ꓟ ꓫꓬꓹ ꓕꓳ ꓞꓲ ꓗꓪ ꓐꓰ ꓦ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪꓸ ꓧꓪ꓿